ꓡꓴꓽ ꓘꓹ ꓕꓳ ꓶ 9 ꓕꓱ 22 ꓝꓲ ꓗꓪ ꓐꓰ 25 ꓝꓲ ꓗꓪ ꓛꓲ꓿ ꓝꓮꓲ ꓬꓰ-ꓢꓴ ꓡꓰ ꓬꓲ ꓛꓳꓽ ꓒꓯꓹ ꓐꓴ ꓔꓯ ꓡ ꓞꓳ ꓮ ꓐꓲ ꓥꓪ ꓠꓬ ꓫꓸ ꓙꓵˍ ꓟ ꓮꓽ ꓟꓬꓹ ꓜꓲꓽ ꓗꓷ ꓗꓸ ꓠꓯ ꓞꓳ ꓪꓴꓽ ꓞꓳ ꓔꓲ ꓐꓴˍ ꓐꓰ ꓔꓲ ꓒ ꓪꓴꓸ ꓓꓵ ꓣꓱꓽ ꓢꓴ ꓐꓴˍ ꓐꓰ ꓙꓵꓽ ꓗ ꓟꓸ ꓒ ꓐꓴ ꓡꓰ ꓟꓽ ꓘꓳꓹ ꓣꓴ ꓢꓲ ꓢꓰꓼ ꓗꓷˍ ꓥꓳ꓿ ꓖꓳ ꓗꓸ ꓠꓯ ꓢ ꓠꓬꓲꓸ ꓕꓲ ꓠꓬꓲ ꓗꓪ ꓠꓬ ꓢꓯꓸ ꓬꓲꓼ ꓡ ꓥꓳ ꓐꓯ ꓖꓶˍ ꓡꓳ꓿ ꓖꓳ ꓡꓱ ꓢꓲ ꓬꓲꓻ ꓡꓰ ꓮꓽ ꓙꓵ ꓢꓴ ꓔꓯ ꓮꓽ ꓟ ꓥꓪ ꓔꓯ ꓞꓳ ꓠꓲꓹ ꓫꓵˍ ꓠꓬ ꓚꓲ ꓛꓬ ꓜꓲꓽ ꓖꓴ ꓡꓳ ꓖꓶ ꓢꓲ ꓕꓲ ꓠꓬꓲ ꓡꓰ ꓕꓲ ꓠꓬꓲ ꓬꓲꓻ ꓡꓯꓼ ꓐꓳ ꓔꓶꓸ ꓓꓴ ꓑꓱꓸ ꓔ ꓢꓲ ꓠꓬꓲ ꓥꓪ ꓔꓯ ꓞꓳ ꓠꓯꓹ ꓡꓳ꓿ ꓮ ꓡꓲꓳ ꓐꓯ ꓠꓬ ꓮꓽ ꓟ ꓥ ꓟꓲ ꓬꓲ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓚꓲ ꓛꓬ ꓢꓯꓼ ꓟꓬ ꓔꓯ ꓟꓽ ꓠꓲꓹ ꓥꓳ ꓢꓴ ꓠꓬ ꓢꓯꓼ ꓟꓬ ꓟꓶˍ ꓥꓳ꓿ ꓞꓳ ꓤ ꓕꓲ ꓣꓳ ꓠꓬ ꓟꓵꓽ ꓗꓳꓹ ꓓꓵ ꓓꓵ ꓮꓽ ꓙꓵ ꓒꓳꓹ ꓟꓶˍ ꓟꓲ ꓚꓲ ꓛꓬ ꓢꓯꓼ ꓟꓬ ꓒꓲꓼ ꓬꓰ ꓥ ꓠꓬ ꓚꓲ ꓛꓬ ꓢꓯꓼ ꓟꓬ ꓐꓶꓻ ꓖꓶ ꓠꓬ ꓮꓸ ꓫꓵ ꓝꓲ ꓖꓴ ꓙꓳˍ ꓡ꓿ ꓮꓽ ꓟ ꓥ ꓟꓲ ꓥꓪ ꓐꓰ ꓥꓪ ꓐꓯ ꓘꓶ ꓑꓶꓸ ꓓꓴ ꓫꓸ ꓔꓳꓹˍ ꓕꓯ ꓠꓽ ꓡ ꓞꓳ ꓮ ꓐꓲ ꓥꓪ ꓐꓬꓱꓼ ꓡꓱꓼ ꓡꓱˍ ꓟ ꓐꓰ ꓐꓹ ꓐ ꓐꓰ ꓢꓲꓽ ꓫꓬ ꓟ ꓟꓴꓽ ꓗꓪ ꓝꓲ ꓓꓴ ꓐꓬꓱꓼ ꓡꓱˍ ꓟ ꓠꓯꓸꓼ ꓗꓪ ꓬꓰ ꓡ ꓕꓯ ꓡ ꓞꓳ ꓖꓳ ꓕꓲ ꓣꓳ ꓔꓯ ꓟꓲ ꓫꓸ ꓔꓳ ꓓꓴ ꓚꓬꓹ ꓥꓳ꓿ ꓠꓴ ꓪꓽ ꓔꓯ ꓥꓪ ꓐꓯ ꓖꓶˍ ꓠꓬꓲ ꓕꓱ ꓗꓪ ꓦꓰꓼ ꓞꓹ ꓢꓴ ꓕꓲ ꓐꓱ ꓠꓬ ꓪꓴ-ꓢ ꓗꓴꓷꓼ ꓔꓯ ꓟꓽ ꓟꓳꓻ ꓕ ꓑꓳ ꓮ ꓡꓲ ꓥ ꓟꓲ ꓟꓽ ꓫꓵ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓐꓴ ꓠꓬ ꓕꓲ ꓠꓬꓲ ꓡꓰ ꓕꓲ ꓠꓬꓲ ꓡꓯꓼ ꓐꓳ ꓔꓶꓸ ꓓꓴ ꓔꓯ ꓑꓱꓸ ꓢꓲ ꓬꓲ ꓔꓯ ꓞꓳ ꓠꓹ ꓟ ꓣꓳ ꓮꓽ ꓙꓵ ꓔꓯ ꓢꓲ ꓒꓽ ꓬꓰ-ꓢꓴ ꓡꓰ ꓘꓴꓻ ꓔ ꓡꓳ꓿ ꓐꓯ ꓠꓲꓹ ꓫꓵˍ ꓟ ꓠꓬ ꓢꓲ ꓒꓽ ꓬꓰ-ꓢꓴ ꓮ ꓡꓲ ꓐꓰ ꓣꓳ ꓐꓴ ꓥ ꓟꓲ ꓣꓳ ꓕꓲ ꓤꓶꓻ ꓡꓱꓸ ꓗꓪ ꓫꓸ ꓙꓵ ꓓꓴ ꓔꓳꓹ ꓜꓳꓽ ꓡ ꓕꓯ ꓖꓳ ꓟ ꓔꓯ ꓜꓲꓽ ꓘꓴ ꓐ ꓡ ꓠꓹ ꓟ ꓚ ꓗꓷ ꓔ ꓠ ꓗꓹ ꓡꓳ꓿ ꓖꓳ ꓡꓱ ꓠꓬꓲ ꓣꓳ ꓠꓬ ꓚꓲ ꓛꓬ ꓡꓯꓼ ꓐꓳ ꓔꓶꓸ ꓓꓴ ꓑꓱꓸ ꓢꓲ ꓢꓲ ꓒꓽ ꓔꓯ ꓞꓳ ꓙꓰˍ ꓕꓯ ꓣꓳ ꓐꓴ ꓠꓬ ꓥꓳ ꓡꓳꓸ ꓓꓴ ꓟꓽ ꓙꓳ ꓟꓽ ꓗꓷ ꓡꓰ ꓣꓳ ꓥꓳ ꓡꓳꓸ ꓓꓴ ꓠꓬ ꓟꓽ ꓒꓲꓼ ꓬꓲ꓿ ꓣꓳ ꓠꓬ ꓟꓴꓽ ꓗꓪ ꓗꓴꓷꓼ ꓗꓪ ꓬꓲ ꓐꓰ ꓕꓲ ꓪꓽ ꓔꓬ ꓟꓶ ꓢꓲ ꓕꓲ ꓞꓲꓼ ꓕꓲ ꓑ ꓟ ꓢꓯꓼ ꓟꓬ ꓑꓯꓹ ꓟꓶˍ ꓥꓳ ꓐꓰ ꓪꓴ-ꓢ ꓡꓰ ꓕꓵꓼ ꓪꓽ ꓖꓶ ꓔ ꓡꓳ꓿ ꓣꓳ ꓐꓴ ꓠꓬ ꓢꓲ ꓒꓽ ꓬꓰ-ꓢꓴ ꓔꓯ ꓞꓳ ꓙꓰ ꓔꓬ ꓕꓯ ꓣꓳ ꓙꓳ ꓡ ꓟ ꓫꓸ ꓙꓵ ꓟꓶ ꓙꓵ ꓓꓴ ꓔꓯ ꓘꓳ ꓣꓴ ꓐ ꓡ ꓠꓹ ꓟ ꓢꓲ ꓫꓸ ꓕꓳ ꓶ ꓕꓱ ꓟ ꓗꓪ ꓐꓰ ꓢꓯꓼ ꓪꓽ ꓖꓶ ꓡ ꓔꓬ ꓡꓳ꓿ ꓣꓳ ꓐꓴ ꓠꓬ ꓚꓲ ꓛꓬ ꓔꓯ ꓚꓲ ꓛꓬ ꓡꓳ ꓖꓶ ꓐ ꓡ ꓢꓲ ꓣꓳ ꓡꓯꓼ ꓐꓳ ꓔꓶꓸ ꓓꓴ ꓔꓯ ꓕꓲ ꓠꓬꓲ ꓡꓰ ꓕꓲ ꓠꓬꓲ ꓑꓱꓸ ꓢꓲ ꓠꓬꓲ ꓕꓲ ꓞꓲꓼ ꓕꓲ ꓑ ꓟ ꓢꓯꓼ ꓟꓬ ꓬꓲ ꓕꓵꓼ ꓪꓽ ꓐꓰ ꓣꓳ ꓢꓲ ꓒꓽ ꓬꓲ ꓟꓬꓱꓽ ꓬꓰˍ ꓟ ꓑꓶꓸ ꓓꓴ ꓘꓳ ꓣꓴ ꓟꓶˍ ꓟ ꓗꓹ ꓛꓲ ꓠꓲꓹ ꓐꓴ ꓔꓯ ꓙꓵꓻ ꓢꓲ ꓬꓲ ꓔꓯ ꓞꓳ ꓙꓰ ꓡꓯ꓿ ꓮꓽ ꓙꓵ ꓔꓯ ꓫꓸ ꓟꓳ꓿